ꓙꓵꓽ ꓢꓲ ꓧꓪ ꓧꓪ ꓠꓬꓲꓸ ꓠꓬꓲ ꓟ ꓓꓳꓽ ꓔꓯ RVA ꓢꓳ ꓢꓯꓼ ꓗꓪ ꓐꓰ ꓐꓯ ꓐꓶ ꓩꓴ ꓡ ꓥꓳ꓿ ꓓꓳꓽ ꓫꓵꓽ ꓕꓲ ꓠꓬ ꓟꓶꓽ ꓚꓲꓸ ꓠꓽ ꓢ ꓢꓲ ꓠ ꓗꓪ ꓟ ꓔꓲ ꓒ ꓐꓴ ꓥꓪꓽ ꓠꓬꓲ ꓡꓱꓸꓼ ꓜꓲꓼ ꓪꓽ ꓘꓴ ꓓꓴꓽ ꓙꓽ ꓟꓽ ꓬꓰˍ ꓟꓽ ꓓꓳ꓿ ꓓꓳꓽ ꓫꓵꓽ ꓠꓬꓲꓽ ꓠꓬ ꓪꓯꓹ ꓟꓳꓻ ꓡꓳ ꓒꓱ ꓗꓪ ꓮꓸ ꓔꓳꓸ ꓐꓬ ꓡꓰ ꓢꓲ ꓫꓵꓻ ꓡꓰ ꓟ ꓕꓲ ꓦꓲ ꓢꓴ ꓐꓱ ꓶ ꓗꓷ ꓛꓲ ꓗꓴꓷꓼ ꓫꓴ ꓗꓪ ꓟ ꓮꓽ ꓜꓳꓸ ꓬꓯꓼ ꓟꓲꓽ ꓬꓰ ꓢꓴ ꓐꓴ ꓡꓰ ꓒꓴ ꓫꓵꓻ ꓬꓰ ꓙ ꓟꓽ ꓓꓳ꓿ ꓓꓳꓽ ꓫꓵꓽ ꓢ ꓠꓬ ꓲ-ꓓꓳ-ꓠꓲ-ꓫꓬ ꓗꓪ ꓮꓸ ꓔꓳꓸ ꓪꓽ ꓜꓱꓽ ꓐꓶꓽ ꓡꓰ ꓟꓽ ꓓꓳ꓿ ꓓꓳꓽ ꓫꓵꓽ ꓕꓲ ꓔꓯ ꓚ ꓢꓷꓸ ꓐꓯ ꓑꓶ ꓩꓴ ꓡ ꓥꓳ꓿ ꓟꓶꓽ ꓚꓲꓸ ꓠꓽ ꓢ ꓢꓲ ꓠ ꓗꓪ ꓟ ꓔꓲ ꓒ ꓐꓴ ꓥꓪꓽ ꓠꓬꓲ ꓡꓱꓸꓼ ꓜꓲꓼ ꓪꓽ ꓘꓴ ꓓꓴꓽ ꓙꓽ ꓟꓽ ꓬꓰˍ ꓟꓽ ꓓꓳ꓿ ꓗꓷ ꓛꓲ ꓗꓴꓷꓼ ꓫꓴ ꓟꓶꓽ ꓚꓲꓸ ꓠꓽ ꓡꓳ ꓒꓱ ꓮꓳ ꓠꓯꓹ ꓙꓵꓻ ꓫꓬꓹ ꓢꓴ ꓗꓷ ꓡꓳ ꓐ ꓪꓽ ꓘꓴ ꓦꓲ ꓗꓪ ꓟꓶꓽ ꓚꓲꓸ ꓠꓽ ꓢ ꓢꓲ ꓠ ꓗꓪ ꓟ ꓔꓲ ꓒ ꓐꓴ ꓜꓲꓼ ꓡꓳ ꓢꓲ ꓠꓬꓲ ꓪꓽ ꓘꓴ ꓓꓴꓽ ꓙꓽ ꓟ ꓔꓯ ꓡꓳꓹ ꓬꓲ ꓟ 2022 ꓘꓳꓼ 12 ꓦ ꓟ 4 ꓠꓬꓲ ꓟꓶ ꓘꓶꓼ ꓗꓪ ꓐꓰ ꓪꓴꓸ ꓔꓴ ꓢꓲ ꓠꓬꓲ ꓬꓰ ꓔꓬ ꓡꓳ꓿ ꓪꓽ ꓘꓴ ꓓꓴꓽ ꓙꓽ ꓟ ꓔꓯ ꓠꓬ ꓬꓰ ꓖꓳ ꓢ ꓢꓲ ꓠ ꓗꓪ ꓐꓰ ꓔꓲ ꓒ ꓓꓽ ꓠꓳ ꓪꓯꓹ ꓢꓳ ꓠꓳ ꓯꓹ ꓡꓰ ꓟꓲ ꓢ ꓬꓰˍ ꓟ ꓠꓬ ꓔꓲ ꓒ ꓣꓱꓽ ꓢꓴ ꓐꓴ ꓐꓱ ꓶ ꓮ ꓡꓲ ꓟꓬ ꓛꓲ ꓣꓱꓽ ꓚꓬꓹ ꓟ ꓔꓯ ꓬꓲ ꓕꓲ ꓟꓳꓼ ꓗꓷ ꓔ ꓢꓲ ꓟꓸ ꓖꓶ ꓓꓴ ꓥ ꓡꓳ ꓐꓰ ꓢꓷ ꓪꓽ ꓡꓳ꓿ ꓔꓲ ꓒ ꓓꓽ ꓠꓳ ꓪꓯꓹ ꓢꓳ ꓠꓳ ꓯꓹ ꓡꓰ ꓪꓽ ꓘꓴ ꓓꓴꓽ ꓙꓽ ꓟ ꓗꓪ ꓔꓲ ꓒ ꓐꓴ ꓠꓬ ꓪꓴ-ꓢ ꓐꓰ ꓕꓲ ꓪꓺꓼ ꓙ ꓡꓰ ꓧꓳ ꓐ ꓡ ꓠꓽ ꓛꓲ ꓢꓯꓼ ꓕꓴ ꓠꓹ ꓟ ꓔꓲ ꓒ ꓓꓽ ꓐꓴ ꓔꓲ ꓒ ꓐꓴ ꓝꓮꓲ ꓠꓬ ꓘꓴ ꓜꓲ ꓞꓳ ꓢꓲ ꓤ ꓐꓴ ꓐꓰ ꓕꓲ ꓪꓺꓼ ꓙ ꓡꓰ ꓧꓳ ꓐ ꓡ ꓠꓹ ꓟ ꓢꓯꓼ ꓕꓴ ꓠꓹ ꓟ ꓔꓯ ꓐꓰ ꓟꓸ ꓖꓶ ꓗꓷꓳ꓿ ꓔꓲ ꓒ ꓐꓴ ꓪꓽ ꓘꓴ ꓓꓴꓽ ꓙꓽ ꓟ ꓪꓴꓸ ꓔꓴˍ ꓟ ꓗꓪ ꓔꓲ ꓒ ꓓꓽ ꓗ ꓔꓲ ꓠꓯ ꓛꓬ ꓢꓴ ꓐꓴ ꓡꓰ ꓘꓶꓽ ꓒꓴ ꓘꓶꓽ ꓫꓸ ꓕꓱ ꓗꓷ ꓢꓲ ꓬꓲ ꓫꓸ ꓕꓱ ꓟ ꓗꓪ ꓔꓲ ꓒ ꓐꓴ ꓔꓯ ꓚꓲ ꓛꓬ ꓮ ꓣꓳ ꓜꓴ ꓐꓴ ꓢꓯꓼ ꓔꓯ ꓠ ꓠꓹ ꓠꓹ ꓟ ꓐꓯ ꓗꓷ ꓢꓲ ꓪꓽ ꓘꓴ ꓓꓴꓽ ꓙꓽ ꓟ ꓔꓯ ꓪꓴꓸ ꓔꓴ ꓗꓷꓳ꓿ ꓔꓲ ꓒ ꓐꓴ ꓜꓲꓼ ꓡꓳꓸ ꓢꓲ ꓪꓽ ꓘꓴ ꓓꓴꓽ ꓙꓽ ꓟ ꓗꓪ ꓟꓶꓽ ꓚꓲꓸ ꓠꓽ ꓢ ꓢꓲ ꓠ ꓗꓪ ꓟ ꓔꓲ ꓒ 51 ꓣꓳ ꓐꓴ ꓡꓰ ꓔ ꓗꓷ ꓟ ꓥ ꓢꓲ ꓠꓬꓲ ꓬꓲ ꓦꓬꓼ ꓠꓬꓲ ꓠꓬ 2022 ꓘꓳꓼ 12 ꓦ ꓟ 4 ꓠꓬꓲ ꓟꓶ ꓘꓶꓼ ꓗꓪ ꓐꓰ 12 ꓦ ꓟ 8 ꓠꓬꓲ ꓟꓶ ꓘꓶꓼ ꓗꓪ ꓛꓲ ꓥ ꓡꓳ ꓐꓰ ꓢꓷ ꓪꓽ ꓡꓳ꓿ ꓓꓳꓽ ꓫꓵꓽ ꓠꓬꓲꓽ ꓔꓯ ꓚ ꓢꓷꓸ ꓐꓯ ꓐꓶ ꓩꓴ ꓡ ꓥꓳ꓿ ꓪꓯꓹ ꓟꓳꓻ ꓡꓳ ꓒꓱ ꓗꓪ ꓟ ꓮꓸ ꓔꓳꓸ ꓐꓬ ꓡꓰ ꓢꓲ ꓫꓵꓻ ꓡꓰ ꓟ ꓕꓲ ꓦꓲ ꓢꓴ ꓐꓴ ꓐꓱ ꓶ ꓗꓷ ꓛꓲ ꓗꓴꓷꓼ ꓫꓴ ꓗꓪ ꓟ ꓮꓽ ꓜꓳꓸ ꓬꓯꓼ ꓟꓲꓽ ꓬꓰ ꓢꓴ ꓐꓴ ꓡꓰ ꓒꓴ ꓫꓵꓻ ꓬꓰ ꓙ ꓟꓽ ꓓꓳ꓿ ꓗꓷ ꓛꓲ ꓗꓴꓷꓼ ꓫꓴ ꓪꓯꓹ ꓟꓳꓻ ꓡꓳ ꓒꓱ ꓠꓬꓲꓽ ꓖꓸ ꓞꓳ ꓘꓹ ꓗꓪ ꓮꓸ ꓔꓳꓸ ꓐꓬ ꓡꓰ ꓢꓲ ꓫꓵꓻ ꓡꓰ ꓟ ꓕꓲ ꓦꓲ ꓢꓴ ꓫꓵꓽ ꓣꓳ ꓐꓱ ꓶ ꓗꓷ ꓛꓲ ꓗꓴꓷꓼ ꓫꓴ ꓗꓪ ꓟ ꓮꓽ ꓜꓳꓸ ꓬꓯꓼ ꓟꓲꓽ ꓬꓰ ꓢꓴ ꓐꓴ ꓡꓰ ꓗꓸ ꓠꓯꓸ ꓢꓲ ꓗꓪ ꓜꓲ ꓦꓲ ꓟꓽ ꓕꓲ ꓦꓲ ꓡ ꓞꓳ ꓐꓴ ꓐꓱ ꓶ 2022 ꓘꓳꓼ 12 ꓦ ꓟ 5 ꓠꓬꓲ ꓮ ꓟꓲ ꓕꓯ ꓒꓴ ꓫꓵꓻ ꓬꓰ ꓙ ꓗꓷꓳ ꓐꓰ ꓢꓷ ꓪꓽ ꓡꓳ꓿ ꓡꓳꓹ ꓬꓲ ꓟ 2022 ꓘꓳꓼ 12 ꓦ ꓟ 1 ꓠꓬꓲ ꓕꓯ ꓪꓯꓹ ꓟꓴ ꓡꓳ ꓒꓱ ꓠꓬꓲ ꓖꓸ ꓞꓳ ꓘꓹ ꓗꓪ ꓟ ꓞꓳ ꓦꓲ ꓕꓲ ꓦꓲ ꓗꓪ ꓝꓸ ꓔ ꓟ ꓤꓲ ꓞ ꓕꓴ ꓞꓹ ꓙ ꓡ ꓢꓲ ꓮꓸ ꓔꓳꓸ ꓐꓬ ꓙꓰˍ ꓟ ꓪꓴꓸ ꓠꓬꓲ ꓦꓲ ꓘꓴꓽ ꓗꓪ ꓬꓲꓼ ꓔ ꓔꓬ ꓟ ꓞꓳ ꓟꓳꓼ ꓕꓲ ꓣꓳˍ ꓐꓰ ꓤ ꓠꓱ ꓤ ꓞꓳ ꓣꓳ ꓫꓵꓻ ꓡꓰˍ ꓟ ꓥ ꓡꓳ ꓐꓰ ꓞꓳ ꓘꓹ ꓗꓪ ꓟ ꓞꓳ ꓪꓴꓽ ꓕꓲ ꓣꓳ ꓡꓰ ꓐꓯˍ ꓡꓳ ꓐꓰ ꓢꓶ ꓪˍ ꓡꓳ꓿ ꓕꓱ ꓡꓱ ꓮꓸ ꓔꓳꓸ ꓐꓬ ꓡꓰˍ ꓟ ꓕꓲ ꓦꓲ ꓢꓴ ꓐꓴ ꓐꓱ ꓶ ꓗꓷ ꓛꓲ ꓗꓴꓷꓼ ꓫꓴ ꓗꓪ ꓟ ꓮꓽ ꓜꓴꓸ ꓬꓰˍ ꓟꓲ ꓬꓰ ꓢꓴ ꓐꓴ ꓡꓰ ꓕꓲ ꓣꓳ ꓔꓯ ꓠꓽ ꓢꓯꓹ ꓮꓽ ꓙꓵ ꓠꓬ 14 ꓢꓯꓹ ꓬꓲꓻ ꓙ ꓗꓷꓳ ꓐꓰ ꓢꓶ ꓪˍ ꓡꓳ꓿ ꓗꓳ ꓟ ꓡꓲ ꓐꓲ ꓟꓽ ꓞꓲ ꓙꓵꓽ ꓣꓳ ꓟꓬ ꓒꓬꓹ ꓓꓴ ꓔꓯ ꓞꓳ ꓗꓹ ꓟꓬꓱꓽ ꓬꓰ ꓢꓴ ꓐꓴ ꓥ ꓟꓲ ꓒꓴ 22 ꓢꓯꓹ ꓟꓽ ꓞꓲ ꓠꓱꓸ ꓐꓯꓼ ꓣꓱꓽ ꓫꓵꓽ ꓣꓱꓽ ꓙꓰ ꓮ ꓟꓬꓹ ꓔꓯ ꓬꓲꓻ ꓙ ꓗꓷꓳ ꓐꓰ ꓢꓶ ꓪˍ ꓡꓳ꓿ ꓓꓳꓽ ꓫꓵꓽ ꓢ ꓔꓯ ꓝꓸ ꓢꓷꓸ ꓐꓰ ꓑꓶ ꓩꓴ ꓡ ꓥꓳ꓿ ꓲ-ꓓꓳ-ꓠꓲ-ꓫꓬ ꓗꓪ ꓮꓸ ꓔꓳꓸ ꓪꓽ ꓜꓱꓽ ꓐꓶꓻ ꓡꓰˍ ꓟ ꓓꓳ꓿ ꓮ-ꓢꓲ-ꓬ ꓜꓴ ꓗꓪ ꓟ ꓗꓴꓷꓼ ꓕꓲ ꓗꓴꓷꓼ ꓥ ꓟ ꓲ-ꓓꓳ-ꓠꓲ-ꓫꓬ ꓗꓪ ꓡꓳꓹ ꓬꓲ ꓟ 2022 ꓘꓳꓼ 12 ꓦ ꓟ 4 ꓠꓬꓲ ꓠꓽ ꓦꓰꓼ ꓠꓬꓲ ꓕꓯ ꓮꓸ ꓔꓳꓸ ꓪꓽ ꓜꓱꓽ ꓐꓶꓻ ꓡꓰꓳ꓿ ꓲ-ꓓꓳ-ꓠꓲ-ꓫꓬ ꓗꓴꓷꓼ ꓐꓶꓻ ꓓꓴ ꓙꓽ-ꓪ ꓬꓲ ꓗꓳ ꓡꓳ ꓟꓴꓽ ꓗꓪ ꓙꓳˍ ꓟ ꓢ-ꓟꓲ-ꓣꓴ ꓮꓸ ꓔꓳꓸ ꓪꓽ ꓜꓱꓽ ꓐꓶꓻ ꓔꓴ ꓡ ꓟ ꓑꓶꓸ ꓓꓴ ꓙꓵꓽ ꓪ ꓙꓳ ꓢꓴ ꓐꓴ ꓠꓬ ꓑ ꓫꓬꓼ 2000 ꓣꓳ ꓞꓲ ꓔꓯ ꓪꓽ ꓜꓱꓽ ꓖꓳ ꓟ ꓐꓰ ꓶꓻ ꓞꓹ ꓟ ꓗꓪ ꓚꓲꓸ ꓖꓶ ꓗꓷꓳ ꓐꓰ ꓢꓶ ꓪˍ ꓡꓳ꓿ ꓖꓳ ꓡꓱ ꓐꓶꓽ ꓗꓷ ꓟ ꓪꓴꓸ ꓠꓬꓲ ꓮꓸ ꓔꓳꓸ ꓟꓴꓽ ꓘꓴꓽ ꓐꓴ ꓠꓬ ꓟꓲ ꓪꓴꓽ ꓗꓪ ꓓꓰ ꓙꓰ ꓔꓬ ꓟ ꓔꓯ ꓡꓳꓸ ꓟꓳꓻ ꓪ ꓟ ꓥ ꓢꓲ ꓠꓬꓲ ꓙꓵꓽ ꓪ ꓙꓳ ꓢꓴ ꓐꓴ ꓠꓬ ꓶꓻ ꓙ ꓗꓪ ꓙꓰ ꓠꓹ ꓟ ꓑ ꓫꓬꓼ ꓐꓴ ꓔꓯ ꓙꓳ ꓗꓸ ꓖꓶˍ ꓡꓳ ꓐꓰ ꓢꓶ ꓪˍ ꓡꓳ꓿ ꓑ ꓫꓬꓼ ꓐꓴ ꓠꓬ ꓮꓸ ꓔꓳꓸ ꓪꓽ ꓜꓱꓽ ꓗꓪ ꓐꓰ ꓡꓳ ꓔ ꓕꓶꓸ ꓶꓻ ꓞꓹ ꓟ ꓗꓪ ꓔꓬ ꓠꓹ ꓟ ꓔꓯˍ ꓟꓲ ꓕꓳ ꓪꓽ ꓖꓶ ꓗꓸ ꓡꓳ ꓐꓰ ꓢꓶ ꓪˍ ꓡꓳ꓿ ꓮ ꓟꓶ ꓗꓪ ꓛꓲ ꓠꓻ ꓓꓴ ꓓꓴ ꓡꓰˍ ꓟ ꓓꓳꓽ ꓠꓬ ꓟꓽ ꓓꓳ ꓡ ꓢꓲ ꓐꓰ ꓐꓯ ꓔ ꓡꓳ꓿ ꓮꓸ ꓔꓳꓸ ꓪꓽ ꓚꓲ ꓕꓱ ꓟ ꓠꓬ ꓗꓳꓸ ꓗꓷ ꓟ ꓕꓲ ꓘꓳꓼ ꓕꓯ ꓐꓶꓽ ꓗꓷ ꓟ ꓥ ꓢꓲ ꓖꓳ ꓕꓯ ꓠꓬ ꓞꓳ ꓤ 50 ꓣꓳ ꓛꓲ ꓫꓵꓻ ꓗꓷ ꓟ ꓥ ꓡꓳ ꓐꓰ ꓢꓶ ꓪˍ ꓡꓳ꓿ ꓟꓲ ꓠꓯ ꓗꓪ ꓡ ꓞꓳ ꓟꓽ ꓓ ꓟꓬꓽˍ ꓟ ꓲ-ꓓꓳ-ꓠꓲ-ꓫꓬ ꓗꓴꓷꓼ ꓗꓪ ꓮꓸ ꓔꓳꓸ ꓪꓽ ꓚꓲ ꓠꓬ 142 ꓟ ꓙꓳˍ ꓟ ꓥ ꓢꓲ ꓑ ꓫꓬꓼ ꓐꓴ ꓠꓬ ꓮꓸ ꓔꓳꓸ ꓪꓽ ꓚꓲ ꓒ ꓕꓲ ꓗꓪ ꓔꓬ ꓗꓪ ꓡꓳ꓿ ꓮꓸ ꓔꓳꓸ ꓪꓽ ꓚꓲ ꓐꓴ ꓘꓴꓽ ꓗꓪ ꓟ ꓕꓲ ꓟ ꓒ ꓕꓲ ꓡꓳ ꓔ ꓛꓳ ꓕꓶꓹ ꓛꓲ ꓶꓼ ꓞꓹ ꓟ ꓗꓪ ꓞꓳ ꓤ 80 ꓣꓳ ꓟꓽ ꓞꓲ ꓔꓬ ꓟ ꓥ ꓢꓲ ꓗꓳꓸ ꓗꓷ ꓟ ꓕꓲ ꓠꓽ ꓘꓴꓽ ꓗꓪ ꓟꓲ ꓒꓯꓹ ꓢꓯꓸ ꓒꓯꓼ ꓬꓰ ꓠꓯ ꓓꓽ ꓟ ꓦ-ꓪ-ꓬꓲ ꓬꓲ ꓗꓳ ꓡꓳ ꓟꓴꓽ ꓗꓪ ꓟꓲ ꓟꓲ ꓠꓯ ꓗꓪ ꓟꓽ ꓓ ꓪꓴꓽˍ ꓟ ꓮꓸ ꓔꓳꓸ ꓪꓽ ꓜꓱꓽ ꓐꓶꓽ ꓗꓷ ꓟ ꓥ ꓡꓳ ꓐꓰ ꓢꓶ ꓪˍ ꓡꓳ꓿ ꓛꓳ ꓢꓴ ꓠꓻ ꓡꓳ ꓘꓳ ꓣꓴ ꓢꓴ ꓐꓴ ꓔꓯ ꓮꓽ ꓘꓶꓻ ꓫꓸ ꓟꓳ ꓪ꓿ ꓥꓪ ꓠꓬ ꓚꓬꓴ ꓢꓲ ꓓꓽ ꓠꓽ ꓣꓳ ꓟ ꓥ ꓡꓳ꓿